ᱡᱚᱦᱟᱨ ᱜᱮ᱾ ᱟᱹᱞᱤᱧ ᱡᱮ ᱮᱥ ᱢᱟᱨᱥᱟᱞ ᱤᱱᱯᱷᱚᱨᱢᱮᱥᱚᱱ ᱯᱟᱨᱛᱮ ᱡᱚᱜᱚᱱᱱᱟᱛᱷ ᱥᱚᱭ ᱛᱮᱜᱮ᱾ ᱛᱚ ᱛᱮᱦᱮᱧ ᱟᱵᱚ ᱱᱮᱱ ᱮᱯᱤᱥᱳᱰ ᱨᱮ ᱤᱥᱩ ᱢᱟᱨᱟᱝ ᱡᱟᱭᱜᱟ ᱨᱮᱜᱮ ᱞᱤᱧ ᱟᱹᱜᱩ ᱵᱤᱴᱟ ᱟᱠᱟᱫᱟ᱾ ᱛᱚ ᱥᱚᱵᱮᱱ ᱜᱮᱵᱚ ᱟᱭᱩᱢ ᱠᱟᱜ᱾ ᱛᱚ ᱟᱵᱚ ᱦᱚ ᱥᱚᱢᱟᱡᱽ ᱥᱚᱵᱮᱱ ᱜᱮᱵᱚ ᱪᱮᱥᱴᱟᱭ ᱛᱟᱦᱮᱱᱟ ᱡᱮ ᱟᱵᱚ ᱦᱚ ᱥᱚᱢᱟᱡᱽ ᱟᱭᱟᱨ ᱯᱟᱛᱮ ᱥᱮᱱᱚᱜ ᱠᱟ, ᱚᱸᱰᱮ ᱟᱭᱟᱨ ᱛᱮᱵᱚ ᱰᱮᱵᱷᱞᱚᱯ ᱠᱟ ᱢᱮᱱᱛᱮ ᱜᱮᱵᱚ ᱥᱚᱵᱮᱱ ᱜᱮᱵᱚ ᱩᱲᱩᱜ ᱛᱟᱦᱮᱱᱟ᱾ ᱦᱮᱞᱮ ᱟᱵᱚ ᱛᱮ ᱚᱠᱟ ᱨᱮ ᱠᱚᱢᱤ ᱛᱟᱭᱚᱜ ᱛᱟᱦᱮᱱᱟ ᱡᱮ ᱟᱵᱚ ᱡᱮ ᱯᱟᱲᱟᱣ ᱚᱨᱟᱝ ᱪᱤᱛᱤ ᱟᱵᱚ ᱞᱤᱯᱤ ᱵᱚ ᱟᱭᱟᱨ ᱯᱟᱛ ᱵᱚ ᱤᱰᱮ ᱞᱟᱹᱜᱤᱫ ᱵᱚ ᱥᱟᱱᱟᱢ ᱛᱟᱱ ᱨᱮ ᱟᱵᱚ ᱛᱮ ᱨᱮ ᱵᱳᱭ ᱠᱚ ᱠᱟ ᱵᱮᱴᱟ ᱫᱟᱹᱭᱤᱱ ᱛᱟᱦᱮᱱᱟ, ᱠᱤᱛᱟᱹᱵ ᱠᱚ ᱠᱟ ᱵᱮᱴᱟ ᱫᱟᱹᱭᱤᱱ ᱛᱟᱦᱮᱱᱟ, ᱡᱮ ᱟᱵᱚ ᱜᱩᱨᱩ ᱠᱚ ᱠᱟᱠᱚ ᱵᱮᱴᱟ ᱫᱟᱹᱭᱤᱱ ᱛᱟᱦᱮᱱᱟ, ᱟᱵᱚ ᱮᱛᱚᱱ ᱛᱟᱱ ᱠᱚ ᱚᱠᱚᱭ ᱟᱵᱚ ᱥᱮᱯᱮᱫ ᱟᱯᱱᱟᱢ ᱠᱚ ᱮᱛᱚᱱ ᱛᱮᱭᱟᱜ ᱥᱟᱱᱟᱢ ᱢᱮᱱᱟᱜ ᱨᱮᱭᱚ ᱟᱵᱚ ᱛᱮ ᱨᱮ ᱜᱩᱨᱩ ᱠᱚ ᱠᱟᱠᱚ ᱵᱮᱴᱟ ᱫᱟᱹᱭᱤᱱ ᱛᱟᱦᱮᱱᱟ, ᱟᱵᱚ ᱠᱟᱠᱚ ᱮᱛᱚ ᱫᱟᱹᱭᱤ ᱵᱚ ᱛᱟᱦᱮᱱᱟ᱾ ᱛᱚ ᱤᱱᱟ ᱨᱮᱭᱟᱜ ᱠᱚᱢᱤ ᱠᱚᱜᱮ ᱛᱟᱭᱚᱢ ᱛᱟᱭᱚᱢ ᱛᱮ ᱟᱵᱚ ᱚᱨᱟᱝ ᱪᱤᱛᱤ ᱡᱚᱠᱟ ᱰᱤᱞᱮ ᱱᱚᱜ ᱛᱟᱦᱮᱱᱟ, ᱟᱹᱞᱤᱧ ᱯᱮ ᱛᱮᱭᱟᱜ ᱡᱟᱦᱟᱸ ᱞᱤᱧ ᱚᱱᱩᱢᱟᱱ ᱛᱟᱦᱮᱱᱟ᱾ ᱛᱚ ᱤᱱᱟ ᱨᱮᱭᱟᱜ ᱥᱚᱞᱩᱥᱚᱱ ᱜᱮ ᱛᱮᱦᱮᱧ ᱫᱚᱞᱤᱧ ᱠᱟᱡᱤ ᱛᱟᱦᱮᱱᱟ᱾ ᱛᱚ ᱟᱵᱚ ᱢᱚᱭᱩᱨᱵᱷᱚᱸᱡᱽ ᱯᱟᱨᱮ ᱜᱮ ᱟᱵᱚᱣᱟᱜ ᱮᱰᱢᱤᱥᱚᱱ ᱠᱚ ᱪᱮ ᱯᱷᱚᱨᱢ ᱯᱷᱤᱞᱟᱯ ᱠᱚ ᱪᱟᱹᱞᱩ ᱟᱠᱟᱱᱟ᱾ ᱪᱮᱫ ᱞᱮᱠᱟ ᱵᱚ ᱯᱷᱤᱞᱟᱯ ᱮᱭᱟ, ᱚᱸᱰᱮ ᱚᱠᱚᱭ ᱠᱚᱨᱮ ᱵᱚ ᱠᱚᱱᱴᱟᱠᱴ ᱮᱭᱟ, ᱚᱠᱚᱭ ᱦᱤᱞᱳᱜ ᱵᱚ ᱠᱚᱱᱴᱟᱠᱴ ᱮᱭᱟ, ᱚᱸᱰᱮ ᱤᱱᱟ ᱨᱮᱭᱟᱜ ᱮᱰᱢᱤᱥᱚᱱ ᱨᱮᱭᱟᱜ ᱪᱩᱭᱞᱮ ᱛᱮ ᱥᱴᱟᱨᱴᱤᱝ ᱟᱠᱟᱱᱟ, ᱚᱸᱰᱮ ᱪᱩᱭᱞᱮ ᱞᱟᱥᱴ ᱰᱮᱴ ᱢᱮᱱᱟᱜᱼᱟ, ᱤᱱᱟ ᱨᱮᱭᱟᱜ ᱜᱮᱵᱚ ᱡᱟᱜᱟᱨ ᱮᱭᱟ ᱱᱮᱱᱰᱮ᱾ ᱟᱫᱚ ᱤᱱᱟ ᱞᱟᱹᱜᱤᱫ ᱥᱚᱵᱮᱱ ᱦᱟᱜᱟ ᱚᱸᱰᱮ ᱢᱤᱥᱤ ᱠᱚ ᱟᱹᱞᱤᱧ ᱯᱟᱭᱛᱮ ᱱᱤᱢᱤᱝ ᱜᱮ ᱟᱨᱫᱟᱥ ᱠᱤ ᱥᱚᱵᱮᱱ ᱦᱚᱠ ᱦᱚᱱ ᱠᱚ ᱛᱟᱨ ᱵᱚ ᱥᱮᱭᱟᱨ ᱟᱠᱟᱱᱟ ᱵᱷᱤᱰᱤᱭᱳ, ᱡᱟᱦᱟᱸ ᱯᱚᱲᱚ ᱨᱮᱜᱮ ᱥᱚᱵᱮᱱ ᱥᱮᱯᱮᱫ ᱟᱯᱟᱱᱟᱢ ᱠᱚ ᱟᱵᱚ ᱡᱩᱵᱚ ᱯᱤᱲᱦᱤ ᱠᱚ ᱥᱚᱵᱮᱱ ᱜᱮ ᱚᱨᱟᱝ ᱪᱤᱛᱤ ᱠᱚ ᱮᱰᱢᱤᱥᱚᱱ ᱟᱠᱟᱫ ᱪᱮ ᱯᱷᱚᱨᱢ ᱠᱚ ᱯᱷᱤᱞᱟᱯ ᱟᱠᱟᱫ, ᱚᱸᱰᱮ ᱯᱟᱲᱦᱟᱣ ᱠᱚᱠᱚ ᱮᱛᱚᱦᱚᱵ ᱟᱠᱟᱫ ᱵᱚ, ᱚᱸᱰᱮ ᱟᱵᱚ ᱦᱚ ᱥᱚᱢᱟᱡᱽ ᱟᱭᱟᱜ ᱪᱮᱛᱟᱱ ᱛᱮᱵᱚ ᱨᱟᱠᱟᱵ ᱠᱟᱜ᱾ ᱛᱚ ᱟᱵᱚ ᱛᱚ ᱱᱮᱱᱰᱮ ᱛᱤᱥᱤᱝ ᱵᱟᱭᱱᱟ 21 ᱛᱟᱹᱨᱤᱠᱷ᱾ ᱛᱚ ᱛᱤᱥᱤᱝ ᱱᱮᱱ ᱠᱩᱞᱤᱲᱟ ᱠᱤᱱ ᱟᱵᱚ ᱦᱤᱨᱞᱤ ᱠᱚᱨᱢᱚᱫᱟᱨ ᱡᱟᱢᱩᱫᱟ ᱛᱤᱠᱤᱱ ᱱᱮᱱᱟ ᱠᱤᱱ ᱣᱟᱴᱥᱮᱯ ᱞᱮᱫ ᱛᱮ ᱟᱹᱞᱤᱧ ᱞᱤᱧ ᱧᱟᱢ ᱟᱠᱟᱫᱟ᱾ ᱛᱚ ᱤᱱᱟ ᱨᱮ ᱟᱹᱞᱤᱧ ᱩᱰᱩᱠ ᱠᱮᱫᱟ ᱡᱮ ᱟᱹᱞᱤᱧ ᱯᱮᱛᱮ ᱵᱷᱤᱰᱤᱭᱳ ᱢᱟᱫᱽᱫᱷᱚᱢ ᱠᱮᱛᱮ ᱥᱚᱵᱮᱱ ᱦᱚ ᱠᱚᱞᱤᱧ ᱤᱧ ᱫᱚ ᱠᱷᱚᱵᱚᱨ ᱞᱤᱧ ᱮᱢᱟ ᱠᱚ ᱠᱟ, ᱚᱸᱰᱮ ᱥᱚᱵᱮᱱ ᱦᱚ ᱦᱚᱱ ᱠᱚ ᱟᱵᱚ ᱱᱮᱱ ᱨᱮᱵᱚ ᱡᱚᱭᱮᱱ ᱟᱠᱟ ᱢᱮᱱᱛᱮ ᱞᱤᱧ ᱩᱰᱩᱠ ᱮᱫᱟ᱾ ᱛᱚ ᱱᱤᱱ ᱠᱷᱚᱵᱚᱨ ᱫᱚ ᱱᱤᱱᱟ ᱜᱮ ᱦᱩᱵᱟᱭᱮᱱᱟ ᱪᱮ ᱟᱵᱚ ᱚᱨᱟᱝ ᱪᱤᱛᱤ ᱮᱠᱡᱟᱢ 2022᱾ ᱛᱚ ᱤᱱᱟ ᱨᱮᱭᱟᱜ ᱯᱷᱚᱨᱢ ᱯᱷᱤᱞᱟᱯ ᱠᱚ ᱮᱰᱢᱤᱥᱚᱱ ᱠᱚ ᱪᱟᱹᱞᱩ ᱟᱠᱟᱱᱟ᱾ ᱛᱚ ᱱᱤᱱᱟ ᱪᱟᱹᱞᱩ ᱟᱠᱟᱱ ᱜᱮᱭᱟ 1 ᱛᱟᱹᱨᱤᱠᱷ ᱯᱚᱨᱮ ᱟᱹᱞᱤᱧ ᱛᱮ ᱨᱮ ᱢᱮᱥᱮᱡᱽ ᱵᱷᱮᱡᱟᱭᱮᱱ ᱛᱮ ᱛᱤᱥᱤᱝ ᱜᱮ ᱵᱷᱤᱰᱤᱭᱳ ᱞᱤᱧ ᱵᱟᱹᱭ ᱠᱟᱱᱟ᱾ ᱛᱚ ᱠᱷᱚᱵᱚᱨ ᱛᱚ ᱤᱱᱟ ᱜᱮ ᱯᱷᱟᱥᱴ ᱞᱤᱧ ᱠᱟᱡᱤ ᱞᱮ ᱟᱵᱚ ᱛᱮ ᱨᱮ ᱢᱤᱰᱤᱭᱟ ᱢᱮᱱᱟᱜᱼᱟ ᱪᱮ ᱟᱵᱚ ᱛᱮ ᱨᱮ ᱥᱚᱵᱮᱱ ᱣᱟᱴᱥᱮᱯ ᱢᱮᱱᱟᱜᱼᱟ, ᱣᱟᱴᱥᱮᱯ ᱜᱨᱩᱯ ᱢᱮᱱᱟᱜᱼᱟ, ᱥᱚᱵᱮᱱ ᱜᱮ ᱢᱮᱱᱟᱜ ᱨᱮᱭᱟᱜ ᱟᱵᱚ ᱛᱮ ᱨᱮ ᱠᱟ ᱵᱤᱴᱟᱱ ᱛᱟᱱᱟ᱾ ᱛᱚ ᱤᱱᱟᱹ ᱢᱮᱱᱛᱮ ᱜᱮ ᱤᱥᱩ ᱯᱩᱨᱮ ᱚᱠᱚᱭ ᱠᱚ ᱥᱟᱱᱟᱝ ᱛᱟᱱᱰᱤ ᱟᱵᱩ ᱠᱟᱵᱩ ᱮᱛᱚ ᱫᱟᱹᱭᱤᱱ, ᱠᱟᱵᱩ ᱮᱛᱚ ᱫᱟᱹᱭᱤ ᱛᱟᱱᱟ, ᱚᱸᱰᱚ ᱠᱟᱵᱩ ᱟᱫᱟ ᱫᱟᱹᱭᱤ ᱛᱟᱱᱟ ᱚᱠᱚᱱᱛᱟ ᱠᱚᱨᱮ ᱮᱛᱚ ᱛᱟᱱᱟ᱾ ᱛᱚ ᱱᱮᱱ ᱵᱷᱤᱰᱤᱭᱳ ᱟᱭᱟᱨ ᱯᱟᱛᱮ ᱵᱩ ᱥᱮᱭᱟᱨ ᱟᱠᱟ, ᱚᱸᱰᱚ ᱥᱚᱵᱮᱱ ᱟᱵᱩ ᱟᱸᱡᱟ ᱛᱮ ᱟᱸᱡᱟ ᱱᱮᱱᱰᱮ ᱯᱷᱚᱨᱢ ᱠᱚᱵᱩ ᱯᱷᱤᱞᱟᱯ ᱟᱠᱟ, ᱚᱸᱰᱚ ᱚᱠᱚᱭ ᱠᱚ ᱤᱱᱴᱟᱨᱮᱥᱴ ᱢᱮᱱᱟᱜᱼᱟ ᱥᱚᱵᱮᱱ ᱜᱮ᱾ ᱛᱚ ᱤᱱᱟᱹ ᱫᱚ ᱚᱠᱚᱭ ᱠᱚᱫᱚ ᱵᱟᱝ ᱜᱮ, ᱥᱚᱵᱮᱱ ᱟᱵᱩ ᱵᱩ ᱪᱮᱥᱴᱟᱭ ᱠᱮ ᱠᱤ ᱟᱵᱩ ᱥᱚᱵᱮᱱ ᱜᱮ ᱣᱟᱨᱟᱝ ᱪᱤᱛᱤ ᱟᱵᱩ ᱞᱤᱯᱤ ᱵᱩ ᱮᱛᱚᱭ ᱠᱟ᱾ ᱛᱚ ᱱᱤᱱᱟᱹ ᱨᱮᱭᱟᱜ ᱟᱵᱩ ᱥᱴᱟᱨᱴᱤᱝ ᱪᱟᱹᱞᱩ ᱠᱟᱱᱟ 1, ᱚᱸᱰᱚ ᱞᱟᱥᱴ ᱰᱮᱴ ᱛᱟᱭᱤᱱᱟ 30 2022᱾ ᱛᱚ ᱱᱤᱱᱟᱹ ᱛᱚ ᱟᱵᱩ ᱨᱟᱫᱷᱟᱱᱚᱜᱚᱨ, ᱢᱚᱭᱩᱨᱵᱷᱚᱸᱡᱽ ᱨᱟᱫᱷᱟᱱᱚᱜᱚᱨ ᱟᱵᱩ ᱵᱤᱥᱚᱭ ᱵᱞᱚᱠ ᱵᱟᱨᱮ ᱢᱮᱱᱟᱜ ᱠᱤᱱ ᱜᱮ, ᱟᱵᱩ ᱜᱩᱨᱩ ᱞᱮᱠᱟᱱ ᱠᱤᱱ ᱢᱮᱱᱟᱜ ᱠᱤᱱ, ᱴᱤᱪᱟᱨ ᱦᱤᱥᱟᱹᱵ ᱛᱮ ᱢᱮᱱᱟᱜ ᱠᱤᱱ ᱜᱮ, ᱫᱩᱠᱤᱱ ᱯᱩᱨᱛᱤ ᱛᱟᱹᱠᱤᱱ ᱱᱮᱱᱰᱮ ᱵᱩ ᱞᱮᱞ ᱫᱟᱹᱭᱤ ᱛᱟᱹᱠᱤᱱ ᱜᱮᱭᱟ, ᱟᱹᱠᱤᱱ ᱯᱷᱳᱴᱳ ᱚᱸᱰᱚ ᱟᱹᱠᱤᱱ ᱱᱚᱢᱵᱚᱨ ᱱᱮᱱᱟ ᱛᱮᱵᱩ ᱠᱚᱞ ᱫᱟᱹᱭᱤ ᱛᱟᱹᱠᱤᱱ ᱜᱮᱭᱟ᱾ ᱚᱸᱰᱚ ᱤᱱᱠᱟᱹ ᱜᱮ ᱵᱟᱝᱠᱤᱰᱤᱦᱤ ᱨᱮ ᱢᱮᱱᱟᱜ ᱠᱤᱱ ᱟᱵᱩ ᱵᱩᱫᱷᱩᱨᱟᱢ ᱵᱚᱫᱽᱨᱟ ᱛᱟᱹᱠᱤᱱ ᱱᱮᱱᱰᱮ ᱠᱚᱱᱴᱟᱠᱴ ᱱᱚᱢᱵᱚᱨ ᱵᱩ ᱞᱮᱞ ᱞᱟᱢ ᱛᱟᱱ ᱜᱮᱭᱟ, ᱟᱹᱠᱤᱱ ᱱᱚᱢᱵᱚᱨ ᱢᱟᱱᱮ ᱱᱮᱱᱰᱮ ᱵᱩ ᱰᱟᱭᱨᱮᱠᱴ ᱵᱩ ᱠᱚᱱᱴᱟᱠᱴ ᱫᱟᱹᱭᱤ ᱠᱤᱱ᱾ ᱛᱚ ᱱᱤᱱᱟᱹ ᱨᱮᱭᱟᱜ ᱟᱵᱩ ᱡᱩᱫᱤ ᱵᱩ ᱟᱵᱩ ᱯᱷᱚᱨᱢ ᱵᱩ ᱯᱷᱤᱞᱟᱯ ᱮᱭᱟ, ᱟᱰᱢᱤᱥᱚᱱ ᱮᱭᱟ ᱵᱩ, ᱪᱤᱢᱤᱝ ᱠᱣᱟᱞᱤᱯᱷᱤᱠᱮᱥᱚᱱ ᱫᱚᱨᱠᱟᱨ᱾ ᱛᱚ ᱟᱵᱩᱣᱟᱜ ᱠᱣᱟᱞᱤᱯᱷᱤᱠᱮᱥᱚᱱ ᱫᱚ ᱢᱤᱱᱤᱢᱟᱢ ᱠᱣᱟᱞᱤᱯᱷᱤᱠᱮᱥᱚᱱ ᱦᱚᱪᱷᱮ ᱥᱚᱯᱛᱚᱢ ᱵᱩ ᱯᱟᱥ ᱫᱟ, ᱛᱚ ᱱᱮᱱᱰᱮ ᱵᱩ ᱱᱟᱦᱟᱜ ᱵᱟᱨᱥᱤᱧ ᱫᱚ ᱥᱚᱵᱮᱱ ᱜᱮᱵᱩ ᱯᱟᱥ ᱛᱟᱫ ᱜᱮᱭᱟ ᱛᱚᱨᱟᱝ, ᱛᱚ ᱥᱚᱵᱮᱱ ᱜᱮ ᱥᱚᱯᱛᱚᱢ ᱠᱞᱟᱥ ᱫᱚᱵᱩ ᱯᱟᱥ ᱛᱟᱫ ᱜᱮᱭᱟ᱾ ᱛᱚ ᱱᱤᱱᱟᱹ ᱨᱮᱭᱟᱜ ᱟᱵᱩ ᱯᱩᱨᱟᱹ ᱯᱷᱩᱞ ᱯᱟᱨᱴᱤᱥᱤᱯᱮᱴ ᱵᱩ ᱤᱰᱮᱠᱟ, ᱥᱚᱵᱮᱱ ᱜᱮᱵᱩ ᱮᱛᱚᱭ ᱠᱟ᱾ ᱦᱚᱭᱛᱳ ᱟᱜᱚ ᱠᱚ ᱤᱥᱩ ᱠᱚᱢᱯᱤᱴᱤᱴᱤᱵᱷ ᱟᱭᱟᱨ ᱛᱮ ᱵᱟᱲᱟᱣ, ᱛᱚ ᱥᱚᱯᱛᱚᱢ ᱠᱞᱟᱥ, 10ᱢ ᱠᱞᱟᱥ ᱠᱤ ᱯᱞᱟᱥ 2 ᱟᱵᱩ ᱵᱩ ᱯᱟᱲᱟᱣ ᱛᱟᱱ ᱨᱮᱫᱚ ᱟᱵᱩ ᱱᱮᱱᱰᱮ ᱵᱩ ᱯᱷᱚᱨᱢ ᱵᱩ ᱯᱷᱤᱞᱟᱯ ᱫᱟᱹᱭᱤ᱾ ᱱᱤᱱᱟᱹ ᱨᱮᱭᱟᱜ ᱡᱟᱱᱠᱟᱨᱤ ᱡᱩᱫᱤ ᱯᱩᱨᱟᱹ ᱛᱮ ᱯᱩᱨᱟᱹ ᱵᱩ ᱤᱰᱮᱛᱤ, ᱯᱩᱨᱟᱹ ᱛᱮ ᱯᱩᱨᱟᱹ ᱵᱩ ᱱᱤᱱᱟᱹ ᱨᱮᱭᱟᱜ ᱡᱟᱱᱠᱟᱨᱤ ᱵᱩ ᱱᱟᱢ ᱞᱟᱹᱜᱤᱫ ᱫᱚ ᱟᱵᱩ ᱦᱤᱨᱞᱮ ᱠᱚᱨᱚᱢᱫᱚᱨ ᱡᱟᱢᱫᱚ ᱛᱟᱹᱠᱤᱱ ᱫᱟᱫᱟ ᱛᱟᱹᱠᱤᱱ ᱛᱮ ᱨᱮ ᱟᱵᱩ ᱥᱟᱹᱜᱟᱹᱭ ᱵᱩ ᱨᱮᱠᱷᱮ ᱠᱟ, ᱟᱹᱠᱤᱱᱟᱜ ᱱᱚᱢᱵᱚᱨ ᱱᱮᱱ ᱰᱤᱥᱯᱞᱮ ᱨᱮ ᱞᱮᱞᱚᱜ ᱛᱟᱱ ᱜᱮᱭᱟ, ᱱᱮᱱᱰᱮ ᱵᱩ ᱞᱮᱞ ᱞᱟᱢ ᱛᱟᱱ ᱜᱮᱭᱟ᱾ ᱛᱚ ᱤᱱᱟᱹ ᱦᱤᱞᱳᱜ ᱵᱩ ᱡᱳᱜᱟᱡᱳᱜᱽ ᱠᱟ᱾ ᱟᱹᱞᱤᱧ ᱯᱮᱛᱮ ᱱᱤᱢᱤᱭᱟᱹᱝ ᱜᱮ ᱨᱤᱠᱩᱭᱮᱥᱴ ᱡᱮ ᱥᱚᱵᱮᱱ ᱦᱟᱜᱟ ᱚᱸᱰᱚ ᱢᱤᱥᱤ ᱠᱚ ᱱᱤᱱᱟᱹ ᱨᱮᱭᱟᱜ ᱡᱚ ᱥᱚᱵᱮᱱ ᱜᱮᱵᱩ ᱪᱮᱥᱴᱟᱭ ᱠᱟ, ᱱᱮᱱᱰᱮ ᱵᱩ ᱯᱷᱚᱨᱢ ᱵᱩ ᱯᱷᱤᱞᱟᱯ ᱠᱟ, ᱚᱸᱰᱚ ᱥᱚᱵᱮᱱ ᱜᱮᱵᱩ ᱣᱟᱨᱟᱝ ᱪᱤᱛᱤ ᱵᱩ ᱮᱛᱚᱭ ᱠᱟ᱾ ᱤᱱᱟᱹᱜᱮ ᱟᱹᱞᱤᱧ ᱯᱮᱛᱮ ᱟᱨᱫᱟᱥ᱾